ꓢꓲ ꓒꓽ ꓬꓰ-ꓢꓴ ꓡꓰ ꓐꓯ ꓔ ꓡꓳ꓿ ꓬꓲ ꓒꓵꓽ ꓶ ꓙꓳˍ ꓗꓪ ꓬꓲ ꓠꓲꓹ ꓟ ꓠꓬ ꓙꓳˍ ꓡꓳ ꓐꓰ ꓐꓯ ꓔ ꓫꓵꓽ ꓙꓳˍ ꓡꓳ꓿ ꓬꓲꓼ ꓤ ꓠꓬꓲ ꓤ ꓐꓴ꓾ ꓣꓳ ꓒꓵꓽ ꓶ ꓮ ꓡꓲ ꓗꓪ ꓙꓳˍ ꓠꓬ ꓣꓳ ꓠꓲꓹ ꓟ ꓠꓬ ꓖꓳ ꓗꓪ ꓥꓳꓽ ꓡ ꓥꓳ꓿ ꓮ ꓕꓯ ꓥ ꓟꓲ ꓖꓳ ꓟ ꓔꓯ ꓡꓰ ꓣꓳ ꓓꓵꓽ ꓙꓽ ꓥꓳ꓿ ꓮ ꓗꓪ ꓥ ꓟꓲ ꓖꓳ ꓟ ꓔꓯ ꓡꓰ ꓣꓳ ꓧꓪ ꓥꓳ꓿ ꓕꓱ ꓟ ꓠꓬ ꓢꓲ ꓒꓽ ꓬꓰ-ꓢꓴ ꓬꓲ ꓔꓱꓹˍ ꓟ ꓐꓯ ꓘꓶ ꓕꓲ ꓟ ꓥ ꓡꓳ꓿ ꓬꓲꓼ ꓤ ꓠꓬꓲ ꓤ ꓐꓴ꓾ ꓢ ꓠꓯ ꓠꓽ ꓦꓬꓼ ꓠꓬꓲ ꓟ ꓠꓬ ꓙꓲ ꓫꓬ ꓢꓴ ꓒꓳ-ꓡꓳ ꓐꓰ ꓒꓲ-ꓕꓱ ꓑꓮꓲ ꓔꓯ ꓣꓳ ꓬꓰ ꓔꓬ ꓡꓳ꓿ ꓣꓳ ꓘꓴ ꓜꓲ ꓞꓳ ꓘꓳ ꓠꓯꓸꓼ ꓗꓪ ꓒꓲ-ꓕꓱ ꓐꓰ ꓒꓳ-ꓡꓳ ꓠꓬ ꓣꓳ ꓘꓴ ꓜꓲ ꓞꓳ ꓕꓱ ꓟ ꓔꓶ ꓒꓬꓱꓼ ꓡ ꓟ ꓘꓴ ꓜꓲ ꓞꓳ ꓟ ꓠꓯꓸ ꓘꓴ ꓗꓪ ꓫꓬꓼ ꓪꓽ ꓠꓬꓲ ꓡ ꓟ ꓟꓬꓽ ꓠꓬꓲ ꓐꓶꓸ ꓠꓬꓲ ꓫꓬꓼ ꓕꓵꓼ ꓢꓴ ꓠꓬꓲꓽ ꓪꓽ ꓟ ꓠꓬ ꓬꓲ ꓪꓽ ꓠꓬꓲꓽ ꓫꓵꓸ ꓥ ꓡꓳ꓿ ꓙꓲ ꓫꓬ ꓢꓴ ꓒꓳ-ꓡꓳ ꓐꓰ ꓒꓲ-ꓕꓱ ꓑꓮꓲ ꓬꓰˍ ꓟ ꓗꓪ ꓣꓳ ꓔꓯ ꓮꓸ ꓫꓵ ꓐꓯ ꓟꓴ ꓖꓶ ꓡ ꓔꓬ ꓡ꓿ ꓬꓲ ꓪꓴꓸ ꓕꓲ ꓟ ꓟ ꓠꓬ ꓬꓲ ꓪꓽ ꓠꓬ ꓬꓲ ꓪꓽ ꓕꓲ ꓤꓶꓻ ꓡꓱꓸꓼ ꓢꓲ ꓒꓽ ꓬꓰ-ꓢꓴ ꓔꓯ ꓖꓶ ꓗꓷˍ ꓡꓳ ꓐꓯˍ ꓟ ꓔꓯ ꓣꓳ ꓔꓯ ꓢꓷꓸ ꓡꓰ ꓢꓲ ꓠꓬꓲ ꓬꓲ ꓪꓽ ꓔꓯ ꓔꓯ ꓢꓳ ꓓꓴ ꓬꓰ ꓠꓹ ꓟ ꓐꓱ ꓶ ꓙꓲ ꓫꓬ ꓢꓴ ꓒꓳ-ꓡꓳ ꓐꓰ ꓒꓲ-ꓕꓱ ꓑꓮꓲ ꓔꓯ ꓬꓰ ꓔꓬ ꓟ ꓥ ꓡꓳ꓿ ꓒꓲ-ꓕꓱ ꓤꓶꓻ ꓔꓯ ꓣꓳ ꓡꓳꓸ ꓠꓬꓲˍ ꓕꓯ ꓒꓲ-ꓕꓱ ꓠꓬ ꓬꓲ ꓠꓬ ꓥꓪꓸ ꓓꓳꓽ ꓙꓽ ꓒ ꓕꓲ ꓣꓳ ꓥ ꓡꓳ꓿ ꓮ ꓕꓯ ꓥ ꓟꓲ ꓮ ꓗꓪ ꓥ ꓟꓲ ꓬꓲ ꓠꓬ ꓕꓲ ꓠꓬꓲ ꓕꓲ ꓠꓬꓲ ꓖꓳ ꓡꓱ ꓥꓪꓸ ꓓꓳꓽ ꓢꓲ ꓠꓬꓲ ꓫꓬꓼ ꓟꓬ ꓗꓳꓸ ꓔꓬ ꓡꓳ꓿ ꓖꓳ ꓡꓱ ꓐꓯ ꓥ ꓟꓲ ꓕꓲ ꓠꓬꓲ ꓙꓳˍ ꓠꓬ ꓢꓲ ꓒꓽ ꓬꓰ-ꓢꓴ ꓬꓲ ꓔꓯ ꓘꓴꓻ ꓢꓲ ꓠꓬꓲ ꓠꓴ ꓔꓯ ꓠꓬ ꓮ ꓟꓶ ꓗꓪ ꓞꓳ ꓡ ꓞꓳ ꓔꓯ ꓓꓳꓽ ꓢꓴ ꓒꓬꓱꓼ ꓬꓰ ꓝꓲˍ ꓥꓳ ꓐꓯ ꓢꓲ ꓠꓬꓲ ꓬꓲ ꓔꓯ ꓘꓴꓻ ꓗꓷꓳ꓿ ꓖꓳ ꓗꓪ ꓞꓳ ꓠꓬꓲ ꓬꓲ ꓠꓬ ꓬꓲ ꓙꓳˍ ꓟ ꓮꓽ ꓙꓵ ꓬꓲ ꓙꓳˍ ꓟ ꓦꓲ ꓢꓲ ꓟ ꓤ ꓫꓱꓹ ꓤ ꓠꓱ ꓬꓲ ꓟꓬꓱꓽ ꓐꓱ ꓘꓶ ꓮꓽ ꓙꓵ ꓔꓯ ꓡꓳ ꓔꓲ ꓢꓲ ꓠꓬꓲ ꓢꓲ ꓒꓽ ꓬꓰ-ꓢꓴ ꓔꓯ ꓖꓼ ꓞꓳ ꓙꓰꓳ꓿ ꓕꓲ ꓤꓶꓻ ꓡꓱꓸꓼ ꓢꓲ ꓒꓽ ꓬꓰ-ꓢꓴ ꓗꓸ ꓠꓬꓲ ꓬꓲ ꓖꓼ ꓙꓰ ꓢꓲ ꓠꓬꓲ ꓢꓲ ꓒꓽ ꓬꓰ-ꓢꓴ ꓐꓱ ꓶ ꓬꓲ ꓫꓬꓼ ꓟꓬ ꓔꓶ ꓗꓷꓳ꓿ ꓬꓲ ꓟꓶꓽ ꓕꓯ ꓬꓲ ꓠꓬ ꓢꓲ ꓒꓽ ꓬꓰ-ꓢꓴ ꓐꓱ ꓶ ꓡꓯꓼ ꓐꓳ ꓔꓶꓸ ꓓꓴ ꓔꓯ ꓟꓸ ꓡꓰ ꓟꓰꓹ ꓐꓰ ꓢꓲ ꓒꓽ ꓬꓰ-ꓢꓴ ꓐꓱ ꓶ ꓫꓬꓼ ꓟꓬ ꓖꓶ ꓗꓷꓳ꓿ ꓬꓲ ꓕꓱ ꓡꓱ ꓐꓰ ꓥꓪꓸ ꓓꓳꓽ ꓒ ꓗꓪ ꓐꓰ ꓬꓲ ꓫꓬꓼ ꓟꓬ ꓔꓯ ꓬꓲ ꓒꓵꓽ ꓶ ꓥ ꓟ ꓚꓵ ꓚꓵ ꓢꓲ ꓒꓽ ꓔꓯ ꓬꓲ ꓢꓷꓸ ꓡꓰ ꓠꓬꓲ ꓬꓲ ꓠꓬ ꓬꓲ ꓫꓬꓼ ꓟꓬ ꓕꓲ ꓟꓸ ꓡꓱꓸꓼ ꓢꓲ ꓒꓽ ꓬꓰ-ꓢꓴ ꓔꓯ ꓖꓶ ꓗꓷꓳ꓿ ꓣꓳ ꓐꓱ ꓶ ꓔꓯ ꓢꓳ ꓓꓴ ꓕꓲ ꓟ ꓥ ꓡꓳ꓿ ꓝꓮꓲ ꓕꓲ ꓫꓵꓽ ꓟ ꓠꓬ ꓙꓲ ꓫꓬ ꓢꓴ ꓒꓳ-ꓡꓳ ꓤꓲ ꓔꓯ ꓥ ꓟꓲ ꓣꓳ ꓡꓳꓸ ꓠꓬꓲ ꓕꓯ ꓬꓲ ꓠꓬ ꓒ ꓪꓴꓸ ꓔꓯ ꓢꓲ ꓒꓽ ꓬꓰ-ꓢꓴ ꓔꓯ ꓤꓹ ꓠꓬꓲ ꓢꓴ ꓢꓲ ꓒꓽ ꓬꓰ-ꓢꓴ ꓔꓯ ꓘꓶꓻ ꓙꓰ ꓢꓴ ꓢꓲ ꓒꓽ ꓬꓰ-ꓢꓴ ꓗꓸ ꓠꓯꓸ ꓢꓲ ꓖꓼ ꓢꓴ ꓮꓽ ꓙꓵ ꓔꓯ ꓐꓱ ꓓꓴꓽ ꓗꓪ ꓧꓳꓽ ꓢꓴ ꓘꓶꓻ ꓙꓰ ꓒ ꓕꓲ ꓣꓳ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓬꓲ ꓔꓯ ꓘꓴꓻ ꓢꓲ ꓠꓬꓲ ꓮꓸ ꓟꓴꓽ ꓗꓪ ꓐꓰ ꓛꓰꓻ ꓚꓰ ꓢꓲ ꓬꓲ ꓔꓯ ꓦ ꓐꓬꓱꓽ ꓟꓳꓸ ꓖꓶ ꓢꓲ ꓠꓬꓲ ꓬꓲ ꓔꓯ ꓢꓲ ꓗꓷ ꓟ ꓗꓪ ꓐꓰ ꓬꓲ ꓠꓬ ꓚꓵ ꓚꓵ ꓢꓲ ꓒꓽ ꓬꓰ-ꓢꓴ ꓔꓯ ꓙꓵꓻ ꓡꓰ ꓢꓲ ꓠꓬꓲ ꓙꓵꓻ ꓠꓲꓹ ꓕꓱ ꓟ ꓐꓱ ꓬꓲ ꓠꓬ ꓫꓬꓼ ꓟꓬ ꓖꓶˍ ꓡꓳ꓿ ꓖꓳ ꓡꓱ ꓠꓬꓲ ꓬꓲ ꓡꓰ ꓕꓱ ꓡꓱ ꓐꓯ ꓔ ꓫꓵꓽ ꓙꓳˍ ꓡꓳ꓿ ꓥꓪ ꓠꓬ ꓟꓽ ꓒꓵꓽ ꓥ ꓟꓲ ꓢꓲ ꓒꓽ ꓥꓪ ꓔꓯ ꓢꓲ ꓗꓷꓳ꓿ ꓥꓪ ꓠꓬ ꓝꓲ ꓓꓴ ꓐꓴ ꓘꓳꓽ ꓠꓯꓸꓼ ꓗꓪ ꓣꓳ ꓓꓰ ꓡꓰˍ ꓟ ꓝꓲ ꓓꓴ ꓕꓲ ꓣꓳ ꓥ ꓡꓳ꓿ ꓖꓳ ꓡꓱ ꓐꓯ ꓥ ꓟꓲ ꓥꓪ ꓢꓲ ꓒꓽ ꓠꓬ ꓥꓪ ꓔꓯ ꓢꓲ ꓔ ꓟ ꓑꓶꓸ ꓓꓴ ꓥꓪ ꓠꓬ ꓮꓸ ꓫꓵˍ ꓟꓲ ꓬꓰ ꓐ ꓡ ꓡꓳ ꓐꓰ ꓐꓯ ꓔ ꓡꓳ꓿ ꓥ ꓡꓳ꓿ ꓬꓲ ꓕꓳ ꓶ ꓐꓳ ꓔ ꓟ ꓥ ꓟꓲ ꓮꓽ ꓟꓬꓹ ꓙꓳˍ ꓡꓳ꓿ ꓟꓸ ꓟꓲ ꓐꓳ ꓔ ꓟ ꓥ ꓟꓲ ꓮꓽ ꓟꓬꓹ ꓙꓳˍ ꓡꓳ꓿ ꓕꓱ ꓟ ꓡꓰ ꓟꓽ ꓞꓲ ꓬꓲ ꓠꓬ ꓪꓴ-ꓢ ꓟꓬꓱꓽ ꓬꓰˍ ꓟ ꓢꓲ ꓒꓽ ꓬꓰ-ꓢꓴ ꓐꓱ ꓶ ꓬꓲ ꓫꓬꓼ ꓕꓱˍ ꓟ ꓗꓪ ꓠꓬ ꓪꓴꓽ ꓧꓶ ꓟꓽ ꓗꓴꓸ ꓗꓴꓸ ꓫꓬꓼ ꓐꓽ ꓟꓽ ꓗꓴꓸ ꓗꓴꓸ ꓕꓱ ꓡꓱ ꓐꓰ ꓫꓬꓼ ꓕꓱ ꓗꓳꓸ ꓡ ꓡꓳ꓿ ꓠꓬꓽ ꓠꓬꓲ ꓐꓶꓹ ꓠꓬꓲ ꓬꓲ ꓠꓬ ꓬꓴ-ꓓ ꓡ ꓞꓳ ꓟꓽ ꓥ ꓢꓴ ꓐꓱ ꓶ ꓐꓶꓽ ꓞꓳ ꓐꓱ ꓶ ꓬꓲ ꓠꓬ ꓫꓬꓼ ꓕꓱ ꓗꓳꓸ ꓙꓰˍ ꓡꓳ꓿ ꓖꓳ ꓡꓱ ꓠꓬꓲ ꓬꓴ-ꓓ ꓡ ꓞꓳ ꓟꓽ ꓥ ꓢꓴ ꓮꓽ ꓟꓬꓹ ꓠꓬ ꓙꓵꓻ ꓠꓲꓹ ꓔꓯ ꓟꓶ ꓡꓰ ꓢꓲ ꓠꓬꓲ ꓪꓴ-ꓢ ꓟꓬꓱ ꓓꓳꓽ ꓓꓳ ꓡꓳ꓿ ꓬꓲ ꓟꓶꓽ ꓕꓯ ꓬꓲ ꓠꓬ ꓢꓲ ꓒꓽ ꓬꓰ-ꓢꓴ ꓐꓱ ꓶ ꓘꓶꓻ ꓠꓬꓲ ꓙꓱ ꓠꓬꓲ ꓕꓱ ꓡꓱ ꓫꓵꓽ ꓔꓳꓹ ꓙꓳˍ ꓟ ꓡꓰ ꓟꓴ ꓞꓲ ꓬꓲ ꓟꓶꓽ ꓕꓯ ꓠꓬ ꓬꓲ ꓠꓬ ꓢꓲ ꓒꓽ ꓬꓰ-ꓢꓴ ꓐꓱ ꓶ ꓪꓴꓸ ꓓꓵ ꓓꓶ ꓘꓽ ꓪ ꓗꓪ ꓞꓲ ꓬꓲ ꓠꓬ ꓢꓲ ꓒꓽ ꓬꓰ-ꓢꓴ ꓔꓯ ꓠꓲꓹ ꓠꓵ ꓢꓲ ꓠꓬꓲ ꓬꓲ ꓒꓵꓽ ꓶ ꓔꓯ ꓬꓲ ꓧꓪ ꓟꓶ ꓡꓰꓳ꓿ ꓜꓲꓽ ꓫꓬ ꓢꓴ ꓒꓲ-ꓕꓱ ꓐꓰ ꓜꓲꓽ ꓫꓬ ꓢꓴ ꓒꓳ-ꓡꓳ ꓑꓮꓲ ꓬꓰˍ ꓟ ꓬꓲ ꓪꓴꓸ ꓕꓲ ꓫꓵꓽ ꓟ ꓠꓬ ꓬꓲ ꓪꓽ ꓮ ꓡꓲ ꓐꓰ ꓒꓵꓽ ꓶ ꓔꓯ ꓧꓪ ꓟꓶ ꓡꓰ ꓢꓲ ꓠꓬꓲ ꓬꓲ ꓪꓽ ꓤꓲ ꓔꓯ ꓖꓶ ꓗꓷ ꓡꓳ ꓐꓯˍ ꓟ ꓣꓳ ꓔꓯ ꓢꓳ ꓓꓴ ꓥ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓟꓴꓽ ꓗꓪ ꓗꓴꓷꓼ ꓠꓬ ꓚꓵ ꓚꓵ ꓙꓳˍ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓚꓵ ꓚꓵ ꓪꓴ-ꓢ ꓐꓯ ꓘꓶ ꓠꓹ ꓠꓹ ꓢꓲ ꓠꓬꓲ ꓫꓬꓼ ꓕꓵꓼ ꓢꓴ ꓚꓲ ꓛꓬ ꓒꓵꓽ ꓶ ꓥ ꓟ ꓢꓲ ꓒꓽ ꓬꓰ-ꓢꓴ ꓔꓯ ꓕꓲ ꓠꓬꓲ ꓕꓲ ꓠꓬꓲ ꓣꓳ ꓮꓸ ꓫꓵ ꓬꓰˍ ꓥ ꓟꓲ ꓬꓲ ꓔꓯ ꓟꓽ ꓟꓶꓽ ꓬꓰ ꓟꓽ ꓐꓬ ꓡꓰ ꓟꓽ ꓛꓵꓽ ꓡꓰ ꓝꓲ ꓐꓰ ꓙꓵꓻ ꓠꓲꓹ ꓕꓱ ꓟ ꓔꓯ ꓪꓳꓼ ꓢꓳꓸ ꓔ ꓢꓲ ꓠꓬꓲ ꓣꓳ ꓟꓬꓱꓽ ꓐꓬꓱꓼ ꓘꓶꓽ ꓔꓯ ꓫꓬꓼ ꓕꓯ ꓥꓳ ꓐꓯ ꓠꓬ ꓕꓲ ꓠꓬꓲ ꓙꓳˍ ꓠꓬ ꓣꓳ ꓐꓱ ꓶ ꓠꓬ ꓟꓴꓽ ꓗꓪ ꓗꓴꓷꓼ ꓘꓳ ꓣꓴ ꓟꓶˍ ꓥꓳ ꓐꓯˍ ꓟ ꓣꓳ ꓔꓯ ꓟꓳꓸ ꓖꓶ ꓡ ꓔꓬ ꓡꓳ꓿ ꓬꓲ ꓪꓽ ꓠꓬꓲꓽ ꓫꓵꓸ ꓔꓯ ꓥꓳꓽ ꓔꓯ ꓡꓳꓸ ꓠꓬꓲ ꓢꓲ ꓠꓬꓲ ꓟꓴꓽ ꓗꓪ ꓗꓴꓷꓼ ꓐꓯ ꓠꓬ ꓚꓵ ꓚꓵ ꓙꓳˍ ꓡꓳ꓿ ꓟꓴꓽ ꓗꓪ ꓗꓴꓷꓼ ꓐꓯ ꓟ ꓠꓬ ꓮꓽ ꓔꓳ ꓟꓽ ꓥ ꓐꓯˍ ꓟ ꓣꓳ ꓔꓯ ꓢꓷꓸ ꓡꓰ ꓝꓲˍ ꓡꓳ꓿ ꓝꓮꓲ ꓞꓳ ꓤ ꓗꓪ ꓐꓰ ꓪꓴ-ꓢ ꓟꓬꓱ ꓓꓳꓽ ꓓꓳ ꓡ ꓡꓳ ꓐꓯˍ ꓟ ꓣꓳ ꓔꓯ ꓠ ꓠꓹ ꓗꓴꓸ ꓡꓰ ꓝꓲˍ ꓡꓳ꓿ ꓕꓲ ꓠꓬꓲ ꓕꓲ ꓠꓬꓲ ꓣꓳ ꓞꓳ ꓙꓳˍ ꓟ ꓦꓬꓼ ꓠꓬꓲ ꓗꓪ ꓞꓳ ꓫꓱꓽˍ ꓟ ꓣꓳ ꓢꓪꓸ ꓕꓱˍ ꓟ ꓣꓳ ꓬꓰˍ ꓟ ꓮꓽ ꓙꓵ ꓠꓬ ꓪꓴ-ꓢ ꓟꓲꓽ ꓙꓬ ꓞꓳ ꓤ ꓟꓲꓽ ꓙꓬ ꓗꓪ ꓣꓳ ꓞꓳ ꓙꓳˍ ꓕꓯ ꓣꓳ ꓠꓬ ꓕꓲ ꓠꓬꓲ ꓙꓳˍ ꓠꓬ ꓟꓴꓽ ꓗꓪ ꓗꓴꓷꓼ ꓗꓪ ꓞꓲ ꓬꓰˍ ꓥꓳ ꓐꓯˍ ꓟ ꓣꓳ ꓔꓯ ꓪꓴ-ꓢ ꓡꓰ ꓕꓵꓼ ꓪꓽ ꓖꓶ ꓡ ꓟ ꓠꓬ ꓚꓵ ꓚꓵ ꓔꓱꓹ ꓙꓳˍ ꓡꓳ ꓐꓯˍ ꓟ ꓣꓳ ꓔꓯ ꓢꓷꓸ ꓡꓰ ꓝꓲˍ ꓡꓳ꓿ ꓝꓮꓲ ꓢ ꓫꓵꓽ ꓕꓲ ꓫꓵꓽ ꓟ ꓠꓬ ꓑꓮꓲ ꓕꓱ ꓟ ꓔꓯ ꓬꓰˍ ꓟ ꓗꓪ ꓐꓰ ꓣꓳ ꓥ ꓟꓲ ꓣꓳ ꓒꓵꓽ ꓶ ꓕꓱ ꓟ ꓔꓯ ꓣꓳ ꓢꓷꓸ ꓡꓰ ꓗꓸ ꓠꓯ ꓢꓲ ꓒꓽ ꓬꓰ-ꓢꓴ ꓒꓵꓽ ꓶ ꓵ ꓖꓴ ꓟꓽ ꓓ ꓟ ꓒꓵꓽ ꓶ ꓶ ꓕꓱ ꓟ ꓔꓯ ꓣꓳ ꓢꓷꓸ ꓡꓰ ꓗꓸ ꓠꓯꓸ ꓣꓳ ꓥ ꓟꓲ ꓠꓱꓸ ꓐꓯꓼ ꓞꓳ ꓔꓯ ꓐꓯ ꓟꓴꓸ ꓖꓶ ꓠꓹ ꓟ ꓐꓱ ꓶ ꓙꓳˍ ꓡꓳ ꓐꓯ ꓟ ꓣꓳ ꓔꓯ ꓢꓷꓸ ꓡꓰ ꓝꓲˍ ꓡꓳ꓿ ꓣꓳ ꓮꓽ ꓙꓵ ꓠꓬ ꓗꓳ ꓓꓳ ꓔꓲꓹ ꓗꓷ ꓗꓸ ꓠꓯꓸ ꓪꓴ-ꓢ ꓟꓬꓱꓽ ꓟꓯꓻ ꓢꓴ ꓡꓰ ꓥ ꓡꓳ꓿ ꓣꓳ ꓚꓲ ꓛꓬ ꓟꓶ ꓔ ꓟ ꓒꓵꓽ ꓶ ꓕꓱ ꓟ ꓠꓱꓸ ꓐꓯꓼ ꓞꓳ ꓔꓯ ꓐꓯ ꓟꓴꓸ ꓖꓶ ꓠꓹ ꓟ ꓠꓱꓸ ꓐꓯꓼ ꓞꓳ ꓔꓯ ꓚ ꓟꓸ ꓖꓶ ꓠꓹ ꓟ ꓪꓴ-ꓢ ꓠꓬ ꓮ ꓡꓲ ꓗꓷ ꓞꓲ ꓪꓽ ꓠꓬꓲˍ ꓟ ꓮ ꓡꓲ ꓗꓷ ꓞꓲ ꓜꓲꓻˍ ꓟ ꓮ ꓡꓲ ꓗꓷ ꓞꓲ ꓣꓳ ꓔꓯ ꓬꓰ ꓙ ꓡꓳꓸ ꓙ ꓖꓶ ꓡ ꓟ ꓮ ꓡꓲ ꓗꓷ ꓞꓲ ꓣꓳ ꓔꓯ ꓚꓬꓴ ꓓꓳ ꓖꓶˍ ꓟ ꓔꓯ ꓣꓳ ꓠꓬ ꓠꓱꓸ ꓐꓯꓼ ꓞꓳ ꓔꓯ ꓐꓯ ꓟꓴꓸ ꓖꓶ ꓠꓹ ꓟ ꓶꓻ ꓙꓳˍ ꓡꓳ꓿ ꓑꓮꓲ ꓕꓱ ꓟ ꓬꓰˍ ꓟ ꓗꓪ ꓐꓰ ꓒꓲ-ꓕꓱ ꓐꓰ ꓒꓳ-ꓡꓳ ꓡꓰ ꓐꓰ ꓣꓳ ꓠꓬ ꓠꓱꓸ ꓐꓯꓼ ꓢꓴ ꓔꓯ ꓐꓯ ꓟꓴꓸ ꓖꓶ ꓑ ꓡ ꓟ ꓟꓲ-ꓫꓲ-ꓠꓷ-ꓣꓲ ꓐꓰ ꓐꓯˍ ꓟ ꓣꓳ ꓮꓽ ꓙꓵ ꓢꓴ ꓠꓬ ꓪꓴ-ꓢ ꓟꓬꓱꓽ ꓟꓯꓻ ꓢꓴ ꓡꓰ ꓥ ꓡꓳ ꓐꓯˍ ꓟ ꓣꓳ ꓢꓷꓸ ꓠꓹ ꓟ ꓐꓱ ꓶ ꓣꓳ ꓑꓮꓲ ꓕꓱ ꓟ ꓔꓯ ꓬꓰ ꓔꓬ ꓟ ꓥ ꓡꓳ꓿ ꓠꓲꓹ ꓠꓵ ꓟ ꓬꓲꓼ ꓤ ꓠꓬꓲ ꓤ ꓐꓴ ꓜꓲ ꓫꓬ ꓢꓴ ꓒꓳ-ꓡꓳ ꓐꓰ ꓒꓲ-ꓕꓱ ꓑꓮꓲ ꓗꓪ ꓬꓲ ꓪꓽ ꓪꓽ ꓘꓴ ꓙ ꓖꓶˍ ꓟ ꓔꓯ ꓣꓳ ꓘꓳ ꓣꓴ ꓢꓲ ꓠꓬꓲ ꓣꓳ ꓥ ꓟꓬꓱ ꓣꓳ ꓒꓵꓽ ꓶ ꓠꓬ ꓢꓲ ꓒꓽ ꓬꓰ-ꓢꓴ ꓥꓳ ꓐꓯˍ ꓟ ꓔꓯ ꓓꓵꓽ ꓙꓽ ꓢꓲ ꓠꓬꓲ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓣꓳ ꓒꓵꓽ ꓶ ꓔꓯ ꓡꓰ ꓠꓲꓹ ꓟ ꓥꓳ ꓓ ꓢꓲ ꓠꓬꓲ ꓫꓬꓼ ꓕꓵꓼ ꓙꓰ ꓡꓯ꓿ ꓮꓽ ꓙꓵ ꓢꓴ ꓢ ꓟꓳ꓿